ꓙꓲ-ꓢꓴ ꓔꓯ ꓧꓪꓸ ꓧꓪ ꓟꓲ ꓟꓲ ꓥꓯ ꓠꓯꓸ ꓐꓯꓼ ꓞꓳ ꓫꓵꓽˍ ꓐꓰ ꓣꓳꓽ ꓙ ꓡꓰ ꓧꓪꓹ ꓕꓯ ꓮ ꓡꓲ ꓬꓰ ꓠ ꓔ ꓐꓯˍ ꓟ ꓗꓪ ꓐꓰ ꓮꓽ ꓙꓵ ꓢꓴ ꓔꓯ ꓢꓯꓼ ꓖꓶ ꓩꓴ ꓡ ꓥꓳ꓿ ꓣꓳꓽ ꓢꓯꓸ ꓔꓬ ꓟ ꓕꓲ ꓙꓵꓹ ꓗꓪ ꓕꓲ ꓟꓲ ꓠꓯ ꓡꓱꓸꓼ ꓟꓲ ꓠꓯ ꓡ ꓞꓳ ꓐꓴ ꓮꓽ ꓙꓵ ꓠꓬ ꓕꓲ ꓣꓳ ꓛꓳꓽ ꓕꓲ ꓣꓳ ꓙ ꓡꓰ ꓘꓳꓽˍ ꓟ ꓔꓯ ꓮꓽ ꓟꓬꓹ ꓛꓲ ꓣꓸ ꓠꓬꓲ ꓚ ꓥꓳ ꓐꓰ ꓘꓳ ꓣꓴˍ ꓟ ꓥ ꓡꓳ꓿ ꓖꓳ ꓟ ꓡꓰ ꓟꓽ ꓞꓲ ꓕꓲ ꓣꓳ ꓛꓳꓽ ꓕꓲ ꓣꓳ ꓪꓽ ꓡꓰ ꓘꓳꓽˍ ꓟ ꓥ ꓟꓲ ꓮꓽ ꓟꓬꓹ ꓛꓲ ꓣꓸ ꓠꓬꓲ ꓚ ꓟ ꓕꓲ ꓫꓵꓽ ꓥ ꓡꓳ꓿ ꓟꓲ ꓠꓯ ꓡ ꓞꓳ ꓕꓲ ꓪꓽ ꓠꓬ ꓬꓲ ꓚꓲꓸ ꓛꓬ ꓕꓲ ꓪꓽ ꓓꓰꓽ ꓢꓯꓸ ꓔꓬ ꓟꓽ ꓙꓲ ꓟꓽ ꓪꓴꓸ ꓠꓬꓲ ꓶꓻ ꓡꓰ ꓬꓰ ꓚꓱꓹ ꓗꓴꓷꓼ ꓙꓵꓽ ꓚꓱꓹ ꓟꓽ ꓥ ꓠꓬ ꓘꓴ ꓙꓲ ꓞꓳ ꓚꓱꓹ ꓗꓪ ꓐꓰ ꓠꓯꓸ ꓐꓯꓼ ꓞꓳ ꓫꓵꓽ ꓠꓯꓸ ꓐꓯꓼ ꓗꓴꓷꓼ ꓗꓪ ꓐꓰ ꓙ ꓡꓯꓽ ꓘꓳ ꓠꓹ ꓟ ꓙꓳˍ ꓟ ꓥ ꓡꓳ꓿ ꓕꓲ ꓣꓳ ꓛꓳꓽ ꓕꓲ ꓣꓳ ꓙ ꓡꓯꓽ ꓘꓳ ꓪꓽ ꓡꓯꓽ ꓘꓳˍ ꓕꓯ ꓕꓲ ꓣꓳ ꓫꓸ ꓕꓱˍ ꓟ ꓔꓯ ꓕꓲ ꓣꓳ ꓟꓽ ꓠ ꓡꓳꓹ ꓟ ꓪꓴꓸ ꓠꓬꓲ ꓫꓵꓽ ꓪꓴ ꓮꓽ ꓟꓬꓹ ꓛꓲ ꓓꓳ ꓡ ꓟ ꓔꓯˍ ꓟꓲ ꓣꓳ ꓐꓴ ꓟꓳꓻ ꓪ ꓓꓻˍ ꓟ ꓥ ꓡꓳ꓿ ꓞꓳ ꓫꓵꓽ ꓟꓽ ꓪꓽ꓾ ꓡꓲ ꓒꓲꓼ ꓟꓽ ꓪꓽ꓾ ꓖꓳ ꓟ ꓡꓰ ꓟꓽ ꓞꓲ ꓞꓳ ꓙꓳ ꓢꓯꓸ ꓔꓬ ꓟ ꓟꓽ ꓪꓽ꓾ ꓫꓸ ꓕꓱ ꓘꓶꓽ ꓛꓲ ꓡꓴ ꓡꓯꓼ ꓡꓴ ꓟꓽ ꓪꓽˍ ꓟ ꓪꓴꓸ ꓠꓬꓲ ꓫꓵꓽ ꓪꓴ ꓮꓽ ꓟꓬꓹ ꓛꓲ ꓓꓳ ꓡ ꓗꓴˍ ꓟ ꓔꓯˍ ꓟꓲ ꓣꓳ ꓟꓳꓻ ꓪ ꓓꓻˍ ꓟ ꓥ ꓡꓳ꓿ ꓣꓳ ꓫꓸ ꓕꓱˍ ꓟ ꓫꓸ ꓪ ꓘꓶꓽ ꓣꓳ ꓡꓰ ꓒꓲꓼ ꓣꓳ ꓞꓳ ꓙꓳ ꓢꓯꓸ ꓔꓬ ꓟ ꓕꓲ ꓙꓵꓹ ꓗꓪ ꓮꓽ ꓟꓬꓹ ꓛꓲ ꓠꓯꓸ ꓐꓯꓼ ꓞꓳ ꓫꓵꓽ ꓠꓯꓸ ꓐꓯꓼ ꓗꓴꓷꓼ ꓗꓪ ꓐꓰ ꓟꓽ ꓪꓽ ꓡꓯꓽ ꓘꓳˍ ꓟ ꓠꓬ ꓮ ꓟꓶ ꓣꓳ ꓢꓯꓸ ꓔꓬ ꓟ ꓕꓲ ꓙꓵꓹˍ ꓡꓰ ꓥ ꓡꓳ꓿ ꓣꓳ ꓞꓳ ꓫꓵꓽ ꓐꓴ ꓠꓬ ꓠꓯꓸ ꓐꓯꓼ ꓞꓳ ꓫꓵꓽˍ ꓐꓰ ꓪꓽ ꓡꓯꓽ ꓘꓳ ꓙ ꓡꓯꓽ ꓘꓳˍ ꓕꓯ ꓮꓽ ꓟꓬꓹ ꓛꓲ ꓫꓸ ꓔꓳ ꓗꓴꓸ ꓫꓸ ꓕꓱ ꓟꓽ ꓑꓶꓸ ꓔ ꓟ ꓔꓯ ꓣꓳ ꓐꓴ ꓟꓳꓻ ꓪ ꓓꓻˍ ꓟ ꓥ ꓡꓳ꓿ ꓠꓯꓸ ꓐꓯꓼ ꓞꓳ ꓫꓵꓽˍ ꓐꓰ ꓪꓽ ꓡꓯꓽ ꓘꓳ ꓫꓸ ꓕꓱ ꓡꓯꓽ ꓘꓳˍ ꓕꓯ ꓮ ꓡꓲ ꓔ ꓠꓲ ꓣꓳ ꓞꓳ ꓫꓵꓽ ꓐꓴ ꓫꓸ ꓕꓱ ꓟꓽ ꓑꓶꓸ ꓫꓸ ꓔꓳˍ ꓐꓯˍ ꓟ ꓫꓸ ꓕꓱ ꓟꓽ ꓑꓶꓸ ꓗꓷ ꓡꓰˍ ꓐꓯˍ ꓟ ꓔꓯ ꓣꓳ ꓐꓴ ꓡꓳꓸ ꓠꓬꓲ ꓓꓴ ꓬꓰ ꓡꓯ꓿ ꓓ ꓪꓴꓸ ꓠꓬ ꓣꓳ ꓞꓳ ꓫꓵꓽ ꓣꓳ ꓡꓰ ꓒꓲꓼ ꓔꓯ ꓠꓬꓲ ꓟꓽ ꓟꓴ ꓟꓽ ꓞꓳ ꓒꓴꓽˍ ꓟ ꓗꓷ ꓡꓰˍ ꓟ ꓫꓸ ꓪ ꓘꓶꓽ ꓔꓯ ꓮ ꓕꓯꓽ ꓥ ꓟꓲ ꓙ ꓟꓴ ꓠ ꓗꓹ ꓡꓳ꓿ ꓠꓯꓸ ꓐꓯꓼ ꓞꓳ ꓫꓵꓽ ꓠꓬ ꓣꓳ ꓓꓯꓽ ꓢ ꓟꓲ ꓠꓯ ꓢꓷꓸ ꓠꓲꓹ ꓙ ꓙꓲꓽ ꓢꓷꓸ ꓠꓲꓹ ꓮꓽ ꓟꓬꓹ ꓛꓲ ꓓꓻˍ ꓟ ꓞꓳ ꓫꓵꓽ ꓥ ꓡꓳ꓿ ꓖꓳ ꓡꓱ ꓥ ꓟꓲ ꓣꓳ ꓐꓴ ꓕꓽ ꓟꓲ ꓡꓲ ꓞꓲ ꓬꓲ ꓪꓽ ꓞꓳ ꓫꓵꓽ ꓠꓬ ꓣꓳ ꓮ ꓡꓲ ꓐꓰ ꓣꓳ ꓫꓵꓽ ꓔꓯ ꓠꓲꓹ ꓠꓴˍ ꓟ ꓖꓳ ꓟ ꓡꓰ ꓟꓽ ꓞꓲ ꓡꓯꓼ ꓒꓲꓼ ꓚꓱꓹ ꓦ ꓡꓱ ꓚꓱꓹ ꓗꓪ ꓣꓳ ꓮ ꓡꓲ ꓐꓰ ꓟꓽ ꓪꓴꓽ ꓟꓴ ꓡ ꓟ ꓔꓯ ꓣꓳ ꓐꓴ ꓟꓳꓻ ꓪ ꓓꓻˍ ꓟ ꓥ ꓡꓳ꓿ ꓖꓳ ꓡꓱ ꓥ ꓟ ꓪꓴꓸ ꓠꓬꓲ ꓙꓲˍ ꓟ ꓟꓲ ꓠꓯ ꓢꓷꓸ ꓠꓲꓹ ꓕꓲ ꓒꓳꓹ ꓔꓯ ꓣꓳ ꓐꓴ ꓔꓯ ꓢꓲ ꓠꓬꓲ ꓟꓽ ꓙꓲˍ ꓟ ꓔꓯ ꓥꓳꓽ ꓔꓯ ꓣꓳ ꓐꓴ ꓟꓽ ꓣꓴ ꓢꓲ ꓮ ꓕꓯꓽ ꓥ ꓟꓲ ꓙ ꓟꓴ ꓠ ꓗꓹ ꓟ ꓔꓯ ꓣꓳ ꓐꓴ ꓕꓽ ꓟꓲ ꓡꓲ ꓞꓲ꓿ ꓖꓳ ꓟ ꓡꓰ ꓟꓽ ꓞꓲ ꓠꓯꓸ ꓐꓯꓼ ꓗꓴꓷꓼ ꓗꓪ ꓔꓬ ꓟ ꓬꓲꓼ ꓤ ꓠꓬꓲ ꓤ ꓐꓴ ꓬꓲ ꓪꓽ ꓗꓴꓷꓼ ꓗꓪ ꓮꓽ ꓟꓬꓹ ꓛꓲ ꓙꓲˍ ꓟ ꓟꓲ ꓠꓯ ꓢꓷꓸ ꓠꓲꓹ ꓔꓯ ꓣꓴ ꓢꓲ ꓣꓳ ꓮ ꓡꓲ ꓐꓰ ꓟꓽ ꓫꓱꓸ ꓡꓯꓽ ꓘꓳˍ ꓟ ꓟꓽ ꓙꓲˍ ꓟ ꓙ ꓟꓴ ꓠ ꓗꓹ ꓟ ꓚꓱꓹ ꓔꓯ ꓣꓳ ꓐꓴ ꓮ ꓕꓯꓽ ꓥ ꓟꓲ ꓙ ꓟꓴ ꓢꓲ ꓢꓯꓸ ꓔꓬ ꓓꓴ ꓬꓰ ꓡꓯ꓿ ꓠꓯꓸ ꓐꓯꓼ ꓞꓳ ꓫꓵꓽ ꓬꓰˍ ꓟ ꓮꓽ ꓙꓵ ꓠꓬ ꓙꓲˍ ꓥ ꓐꓰ ꓟꓽ ꓓꓴꓽ ꓙꓽ ꓠꓹ ꓟ ꓙꓳˍ ꓡꓳ꓿ ꓮ ꓡꓲ ꓔ ꓠꓲ ꓥ ꓐꓯ ꓠꓬ ꓣꓳ ꓠꓬ ꓮꓸ ꓫꓵ ꓡꓰ ꓟꓽ ꓢꓷꓸ ꓮꓸ ꓫꓵ ꓡꓰ ꓟꓽ ꓓ ꓐꓰ ꓣꓳ ꓠꓬ ꓣꓳ ꓚꓲ ꓛꓬ ꓔꓯ ꓠꓬ ꓠꓬꓲ ꓟꓽ ꓒꓴꓽ ꓞꓳ ꓟꓽ ꓒꓴꓽ ꓢꓲ ꓠꓬꓲ ꓠꓯꓸ ꓐꓯ ꓞꓳ ꓫꓵꓽ ꓔꓯ ꓠꓬ ꓟꓬꓹ ꓛꓲ ꓦ ꓡꓱ ꓐꓳˍ ꓟ ꓠꓲꓹ ꓟ ꓥ ꓟꓲ ꓣꓳ ꓠꓯꓸꓼ ꓗꓪ ꓕꓽ ꓙꓳ ꓡꓰ ꓢꓲ ꓣꓳ ꓟꓲ ꓠꓯ ꓞꓳ ꓤ ꓐꓴ ꓠꓬ ꓕꓲ ꓡꓲꓹˍ ꓥꓳ ꓐꓰ ꓣꓳ ꓮꓽ ꓙꓵ ꓟ ꓠꓬ ꓕꓲ ꓡꓲꓹˍ ꓥꓳ ꓐꓰ ꓓꓴꓽ ꓙꓽ ꓢꓲ ꓠꓬꓲ ꓬꓲ ꓪꓽ ꓔꓯ ꓣꓳ ꓛꓳꓽ ꓒꓯꓹ ꓕꓲ ꓪꓽ ꓡꓰ ꓣꓳ ꓫꓵꓽ ꓕꓲ ꓪꓽ ꓡꓰ ꓐꓰ ꓬꓲ ꓪꓽ ꓔꓯ ꓪꓽ ꓢꓲ ꓠꓬꓲ ꓢꓯꓸ ꓔꓬ ꓓꓴ ꓬꓰ ꓡꓯ꓿ ꓢ ꓠꓬ ꓛꓳ ꓠꓹ ꓟ ꓙꓵꓽ ꓗ ꓛꓽ ꓠ ꓗꓹ ꓡꓳ꓿ ꓠꓯꓸ ꓐꓯ ꓞꓳ ꓫꓵꓽ ꓐꓴ ꓠꓬ ꓪꓴꓽ ꓟꓴ ꓡ ꓚꓱꓹ ꓗꓪ ꓞꓳ ꓫꓱꓽ ꓠꓹ ꓟ ꓙꓵꓽ ꓗ ꓛꓽ ꓢꓲ ꓢꓯꓸ ꓔꓬ ꓢꓴ ꓡ ꓞꓳ ꓥ ꓡꓳ꓿ ꓖꓳ ꓟ ꓡꓰ ꓟꓽ ꓞꓲ ꓣꓳ ꓠꓬ ꓟꓲꓽ ꓬꓰ ꓡꓳꓹ ꓬꓰˍ ꓕꓯ ꓠꓯꓸ ꓐꓯ ꓞꓳ ꓫꓵꓽˍ ꓐꓰ ꓫꓸ ꓕꓱ ꓡꓯꓽ ꓧꓳ ꓙ ꓡꓯꓽ ꓧꓳˍ ꓕꓯ ꓣꓳ ꓠꓯꓸꓼ ꓗꓪ ꓙꓵꓽ ꓗ ꓙꓵꓽ ꓛꓽ ꓢꓲ ꓠꓬꓲ ꓟꓲꓽ ꓬꓰ ꓡꓳꓸ ꓬꓰ ꓠ ꓗꓹ ꓡꓳ꓿ ꓠꓯꓸ ꓐꓯ ꓞꓳ ꓫꓵꓽ ꓐꓴ ꓠꓬ ꓙꓵꓽ ꓗ ꓛꓽˍ ꓟ ꓔꓯ ꓮꓽ ꓟꓬꓹ ꓛꓲ ꓠꓲꓹ ꓠꓴ ꓢꓴ ꓞꓳ ꓒꓴꓽ ꓢꓴ ꓞꓳ ꓫꓵꓽ ꓥꓳ꓿ ꓪꓴꓽ ꓟꓴˍ ꓟ ꓗꓴꓷꓼ ꓗꓪ ꓔꓬ ꓢꓴ ꓡ ꓞꓳ ꓐꓴ ꓠꓬ ꓙꓵꓽ ꓗ ꓔꓯ ꓛꓽˍ ꓟ ꓡꓰ ꓐꓰ ꓣꓳ ꓥ ꓟꓲ ꓪꓴꓽ ꓟꓴ ꓡ ꓚꓱꓹ ꓗꓪ ꓙꓵꓽ ꓗ ꓛꓽ ꓢꓲ ꓞꓳ ꓫꓱꓽ ꓥꓳ ꓐꓯ ꓣꓳ ꓥ ꓟꓲ ꓕꓲ ꓠꓬꓲ ꓡꓰ ꓕꓲ ꓠꓬꓲ ꓠꓯꓸ ꓐꓯ ꓗꓴꓷꓼ ꓗꓪ ꓡ ꓞꓳ ꓐꓴˍ ꓡꓰ ꓐꓰ ꓪꓴꓽ ꓟꓴ ꓡ ꓓꓴ ꓥꓳ꓿ ꓣꓳ ꓔꓯ ꓡ ꓞꓳ ꓐꓴ ꓡꓰ ꓞꓳ ꓒꓴꓽˍ ꓟ ꓔꓯ ꓘꓳ ꓣꓴ ꓟꓶ ꓡ ꓟ ꓟꓲ ꓥꓳ꓿ ꓡꓲ ꓠꓬ ꓬꓲ ꓙꓵꓻ ꓔꓯ ꓮ ꓕꓯ ꓥ ꓟꓲ ꓞꓳ ꓒꓴꓽ ꓓꓴ ꓬꓰ꓿ ꓮꓽ ꓟꓬꓹ ꓛꓲ ꓪꓴꓽ ꓟꓴˍ ꓟ ꓗꓴꓷꓼ ꓗꓪ ꓔꓬ ꓢꓴ ꓡ ꓞꓳ ꓐꓴ ꓠꓬ ꓬꓲ ꓙꓵꓻ ꓔꓯ ꓮꓽ ꓟꓬꓹ ꓛꓲ ꓞꓳ ꓒꓴꓽˍ ꓟ ꓟꓲ ꓥ ꓡꓳ꓿ ꓖꓳ ꓡꓱ ꓥ ꓟ ꓪꓴꓸ ꓠꓬꓲ ꓡ ꓞꓳ ꓮꓽ ꓟꓬꓹ ꓞꓳ ꓒꓴꓽˍ ꓟ ꓬꓲ ꓙꓵꓻ ꓔꓯ ꓣꓳ ꓥ ꓟꓲ ꓮꓽ ꓔꓳꓸ ꓔꓳꓸ ꓟꓽ ꓗ ꓡꓰ ꓠꓹ ꓟ ꓬꓲ ꓙꓵꓻ ꓔꓯ ꓣꓳ ꓐꓴ ꓥ ꓟꓲ ꓢꓯꓼ ꓕꓴ ꓢꓲ ꓢꓯꓸ ꓔꓬ ꓠ ꓗꓹ ꓡꓳ꓿ ꓠꓯꓸ ꓐꓯ ꓞꓳ ꓫꓵꓽˍ ꓐꓰ ꓣꓳ ꓐꓴ ꓪꓽ ꓡꓯꓽ ꓧꓳ ꓫꓸ ꓕꓱ ꓡꓯꓽ ꓧꓳˍ ꓕꓯ ꓜꓲ ꓡꓯꓽ ꓧꓳ ꓠꓹ ꓟ ꓬꓲ ꓙꓵꓻ ꓐꓯ ꓔ ꓟ ꓗꓪ ꓛꓲ ꓡꓰ ꓝꓲ꓿ ꓐꓯ ꓔ ꓟ ꓬꓲ ꓙꓵꓻ ꓗꓪ ꓟꓽ ꓛꓲ ꓟꓽ ꓡ ꓘꓴꓽˍ ꓥꓳ ꓐꓯ ꓬꓲ ꓪꓽ ꓔꓯ ꓬꓲ ꓙꓵꓻ ꓟꓽ ꓛꓲˍ ꓢꓲ ꓕꓽ ꓥꓪ ꓡ ꓟꓽ ꓘꓴꓽˍ ꓐꓰ ꓬꓲ ꓪꓽ ꓔꓯ ꓐꓯ ꓟꓸ ꓖꓶ꓿ ꓣꓳ ꓞꓳ ꓫꓵꓽ ꓥ ꓟꓲ ꓬꓲ ꓙꓵꓻ ꓔꓯ ꓮꓽ ꓟꓬꓹ ꓛꓲ ꓞꓳ ꓒꓴꓽ ꓢꓲ ꓠꓯꓸ ꓐꓯ ꓞꓳ ꓫꓵꓽ ꓐꓴˍ ꓡꓰ ꓐꓰ ꓪꓴꓽ ꓟꓴ ꓡ ꓠꓹ ꓟ ꓬꓲ ꓙꓵꓻ ꓔꓯ ꓮ ꓕꓯ ꓥ ꓟꓲ ꓮꓽ ꓔꓳꓸ ꓔꓳꓸ ꓟꓽ ꓗ ꓡꓰ ꓠꓹ ꓟ ꓣꓳ ꓐꓴ ꓟꓲ ꓠꓯ ꓢꓷꓸ ꓠꓲꓹ ꓜ ꓙꓲ ꓢꓷꓸ ꓠꓲꓹ ꓟꓽ ꓥ ꓠꓬ ꓣꓳ ꓠꓲꓹ ꓟ ꓐꓽˍ ꓟ ꓟꓲꓽ ꓕꓲ ꓫꓵꓽ ꓫꓵꓽ ꓔꓯ ꓬꓲ ꓙꓵꓻ ꓙꓳˍ ꓟ ꓥ ꓕ ꓑꓳꓸ ꓗꓪ ꓢꓳ ꓣꓳ ꓟꓶ ꓝꓲ꓿ ꓥꓪ ꓠꓬ ꓣꓳ ꓐꓰ ꓟꓽ ꓢꓯꓼ ꓟꓴˍ ꓟ ꓫꓸ ꓪ ꓘꓶꓽ ꓔꓯ ꓕꓽ ꓫꓸ ꓕꓱ꓿ ꓥ ꓪꓽ ꓣꓳ ꓠꓯꓸ ꓐꓯ ꓞꓳ ꓫꓵꓽˍ ꓐꓰ ꓙ ꓡꓯꓽ ꓧꓳ ꓫꓸ ꓕꓱ ꓡꓯꓽ ꓧꓳˍ ꓕꓯ ꓣꓳ ꓐꓰ ꓟꓽ ꓢꓯꓸ ꓟꓴˍ ꓟ ꓫꓸ ꓪ ꓘꓶꓽ ꓔꓯ ꓟꓽ ꓫꓸ ꓕꓱ ꓡꓰ ꓠꓹ ꓟ ꓮꓽ ꓟꓬꓹ ꓛꓲ ꓙ ꓟꓳ ꓢꓲ ꓢꓯꓸ ꓔꓬ ꓠ ꓗꓹ ꓡꓳ꓿ ꓠꓯꓸ ꓐꓯ ꓞꓳ ꓫꓵꓽ ꓠꓬ ꓣꓳˍ ꓡꓰ ꓐꓰ ꓟꓽ ꓫꓱꓹ ꓡꓯꓽ ꓧꓳˍ ꓟ ꓞꓳ ꓫꓵꓽ ꓥ ꓡꓳ꓿ ꓔꓯ ꓥꓳꓽ ꓐꓯ ꓕꓯ ꓠꓬ ꓣꓳ ꓠꓬ ꓜ ꓜꓽ ꓓꓳ ꓪꓯ ꓮ ꓡꓲ ꓗꓪ ꓙꓰˍ ꓮꓸ ꓫꓵ ꓬꓰˍ ꓐꓰ ꓣꓳꓽ ꓠꓬ ꓠ ꓠꓬꓲ ꓗꓴˍ ꓟ ꓞꓳ ꓫꓵꓽ ꓥ ꓡꓳ꓿ ꓠꓯꓸ ꓐꓯꓼ ꓞꓳ ꓫꓵꓽ ꓠꓬ ꓖꓳ ꓡꓱ ꓠ ꓠꓬꓲˍ ꓟ ꓔꓯ ꓟꓽ ꓠꓲꓹ ꓫꓵˍ ꓟ ꓥ ꓡꓳ꓿ ꓖꓳ ꓡꓱ ꓥ ꓟ ꓪꓴꓸ ꓠꓬꓲ ꓣꓳꓽ ꓠꓯꓸ ꓐꓯꓼ ꓞꓳ ꓫꓵꓽˍ ꓐꓰ ꓙꓻ ꓡꓯꓽ ꓘꓳˍ ꓕꓯ ꓣꓳꓽ ꓬꓰˍ ꓟ ꓟꓲꓽ ꓔꓯ ꓓꓰꓽ ꓫꓸ ꓕꓱ ꓫꓵꓸ ꓟꓽ ꓥ ꓠꓯꓸ ꓐꓯꓼ ꓫꓸ ꓪ ꓘꓶꓽ ꓔꓯ ꓮ ꓕꓯ ꓥ ꓟꓲꓽ ꓟꓽ ꓫꓸ ꓕꓱ ꓠꓹ ꓟ ꓙ ꓟꓳ ꓓꓴ ꓬꓰ ꓡꓯ꓿ ꓛꓳꓼ ꓠꓬ ꓮꓽ ꓟꓬꓹ ꓛꓲ ꓕꓽ ꓓꓰꓽ ꓪ ꓡꓰ ꓝꓲ꓿ ꓟꓲ ꓠꓯ ꓞꓳ ꓤ ꓮꓽ ꓙꓵ ꓠꓬ ꓮꓽ ꓔꓳ ꓔꓳ ꓪˍ ꓟ ꓔꓯ ꓪ ꓠꓲꓹ ꓫꓸ ꓟ ꓞꓳ ꓫꓵꓽ ꓥ ꓡꓳ꓿ ꓖꓳ ꓡꓱ ꓥ ꓟ ꓪꓴꓸ ꓠꓬꓲ ꓟꓽ ꓣꓱꓽ ꓠꓬꓲˍ ꓟ ꓶꓻ ꓤ ꓖꓳ ꓟ ꓡꓰ ꓟꓽ ꓟꓳꓻ ꓠꓬꓲˍ ꓟ ꓶꓻ ꓤ ꓔꓯ ꓮ ꓕꓯ ꓥ ꓟꓲ ꓠꓲꓹ ꓫꓸ ꓟ ꓞꓳ ꓫꓵꓽ ꓥ ꓡꓳ꓿ ꓖꓳ ꓡꓱ ꓥ ꓟ ꓪꓴꓸ ꓠꓬꓲ ꓠꓯꓸ ꓐꓯꓼ ꓞꓳ ꓫꓵꓽ ꓖꓶ ꓟꓴ ꓢꓯꓸ ꓟꓽ ꓖꓶ ꓟꓴ ꓢꓯꓸ ꓐꓯˍ ꓟ ꓔꓯ ꓟꓽ ꓓꓴꓽ ꓙꓽ ꓢꓲ ꓣꓳ ꓠꓲꓹ ꓫꓸ ꓟ ꓔꓯ ꓓꓰꓽ ꓥꓳ ꓐꓯ꓿ ꓠꓯꓸ ꓐꓯꓼ ꓞꓳ ꓫꓵꓽ ꓠꓬ ꓕꓲ ꓧꓪꓹ ꓓꓰꓽ ꓣꓳ ꓔꓯ ꓬꓰ ꓙ ꓢꓲ ꓝꓮꓲ ꓠꓬ ꓣꓳ ꓔꓯ ꓮ ꓕꓯ ꓥ ꓟꓲ ꓟꓽ ꓬꓰ ꓙ ꓡ ꓟ ꓔꓯ ꓡꓳꓸ ꓟꓳꓻ ꓪ ꓓꓻˍ ꓟ ꓥ ꓡꓳ꓿ ꓖꓳ ꓡꓱ ꓥ ꓟ ꓪꓴꓸ ꓠꓬꓲ ꓠꓯꓸ ꓐꓯꓼ ꓞꓳ ꓫꓵꓽ ꓐꓰ ꓙꓻ ꓡꓯꓽ ꓘꓳ ꓫꓸ ꓕꓱ ꓡꓯꓽ ꓘꓳˍ ꓕꓯ ꓮꓽ ꓟꓬꓹ ꓛꓲ ꓕꓽ ꓓꓰꓽ ꓪ ꓡꓰ ꓝꓲ꓿ ꓣꓳ ꓠꓬ ꓮꓸ ꓫꓵ ꓥ ꓟꓲ ꓟꓽ ꓖꓶ ꓢꓲ ꓠꓬꓲ ꓬꓲ ꓪꓽ ꓗꓪ ꓚꓪ ꓓꓰꓽ ꓣꓳ ꓠꓲꓹ ꓫꓸ ꓟ ꓔꓯ ꓓꓰꓽ ꓓꓰꓽ ꓥꓳ ꓐꓯ꓿ ꓣꓳ ꓠꓯꓸ ꓐꓯꓼ ꓞꓳ ꓫꓵꓽˍ ꓐꓰ ꓫꓸ ꓕꓱ ꓡꓯꓽ ꓘꓳ ꓙꓻ ꓡꓯꓽ ꓘꓳˍ ꓕꓯ ꓣꓳ ꓪꓽ ꓡꓯꓽ ꓘꓳˍ ꓟ ꓙꓻ ꓡꓯꓽ ꓘꓳˍ ꓟ ꓠꓬ ꓐꓬ ꓡꓰ ꓗꓴˍ ꓟ ꓟꓲꓽ ꓙꓳˍ ꓟ ꓥ ꓡꓳ꓿ ꓫꓵꓽ ꓠꓬ ꓣꓳ ꓐꓯ ꓞꓲꓼ ꓗꓪ ꓕꓯ ꓢꓲꓽ ꓢꓲꓽ ꓫꓬ ꓫꓬ ꓓꓰꓽ ꓗꓪ ꓪ ꓝꓲ꓿ ꓜꓴ ꓗꓪ ꓟꓲꓽ ꓬꓰ ꓢꓴ ꓧꓳꓽ ꓪꓴꓸ ꓟꓴ ꓢꓴ ꓡ ꓞꓳ ꓕꓲ ꓪꓽ ꓠꓬ ꓐꓯ ꓞꓲꓼ ꓗꓪ ꓕꓯ ꓢꓲꓽ ꓢꓲꓽ ꓫꓬ ꓫꓬ ꓟꓽ ꓖꓪ ꓥꓳ ꓐꓯ ꓡ ꓞꓳ ꓮꓽ ꓟ ꓟꓲ ꓟꓽ ꓞꓳ ꓒꓴꓽ ꓟꓽ ꓥ ꓡꓳ꓿ ꓖꓳ ꓡꓱ ꓥ ꓟ ꓪꓴꓸ ꓠꓬꓲ ꓧꓳꓽ ꓪꓴꓸ ꓟꓴ ꓢꓴ ꓡ ꓞꓳ ꓕꓲ ꓪꓽ ꓠꓬ ꓮ ꓕꓯ ꓥ ꓟꓲ ꓢꓲꓽ ꓢꓲꓽ ꓫꓬ ꓫꓬ ꓗꓪ ꓢꓲ ꓜꓴ ꓗꓪ ꓙꓰ ꓠ ꓗꓹ ꓡꓳ꓿ ꓖꓳ ꓟ ꓡꓰ ꓟꓽ ꓞꓲ ꓣꓳ ꓐꓴ ꓥ ꓟꓲ ꓐꓯ ꓞꓲꓼ ꓗꓪ ꓕꓯ ꓢꓲꓽ ꓢꓲꓽ ꓫꓬ ꓫꓬ ꓗꓪ ꓢꓲ ꓢꓯꓸ ꓔꓬ ꓥꓳ ꓐꓯ ꓣꓳ ꓠꓯꓸꓼ ꓗꓪ ꓠꓻ ꓫꓵꓽ ꓥ ꓟꓲ ꓟꓽ ꓙꓳ ꓢꓲ ꓡ ꓞꓳ ꓮꓽ ꓟꓬꓹ ꓥ ꓟꓲ ꓣꓳ ꓔꓯ ꓞꓳ ꓒꓴꓽ ꓠꓲꓹ ꓠꓴ ꓡ ꓟ ꓥ ꓡꓳ꓿ ꓖꓳ ꓡꓱ ꓥ ꓟ ꓪꓴꓸ ꓠꓬꓲ ꓣꓳ ꓮ ꓕꓯ ꓥ ꓟꓲ ꓣꓳ ꓐꓯ ꓞꓲꓼ ꓗꓪ ꓕꓯ ꓢꓲꓽ ꓢꓲꓽ ꓫꓬ ꓫꓬ ꓗꓪ ꓢꓲ ꓢꓯꓸ ꓔꓬ ꓓꓴ ꓬꓰ ꓡꓯ꓿ ꓣꓳ ꓢꓯꓸ ꓔꓬ ꓟ ꓕꓲ ꓙꓵꓹ ꓗꓪ ꓟꓲ ꓠꓯ ꓠꓬ ꓮꓽ ꓟꓬꓹ ꓛꓲ ꓪꓴꓽ ꓟꓴ ꓡ ꓟ ꓪꓴꓸ ꓠꓬꓲ ꓗꓴꓷꓼ ꓕꓲ ꓗꓴꓷꓼ ꓡꓰ ꓕꓲ ꓗꓴꓷꓼ ꓕꓲ ꓖ ꓡꓰ ꓕꓲ ꓖ ꓣꓳ ꓙꓰ ꓠꓹ ꓟ ꓮꓽ ꓟꓬꓹ ꓛꓲ ꓢ ꓟ ꓪꓴꓸ ꓠꓬꓲ ꓣꓳ ꓠꓯꓸ ꓐꓯꓼ ꓞꓳ ꓫꓵꓽˍ ꓐꓰ ꓫꓸ ꓕꓱ ꓡꓯꓽ ꓘꓳ ꓙꓻ ꓡꓯꓽ ꓘꓳˍ ꓕꓯ ꓮ ꓕꓯ ꓥ ꓟꓲ ꓣꓳ ꓫꓵꓽ ꓣꓳ ꓡꓯꓼ ꓒꓲꓼ ꓣꓳ ꓗꓴꓷꓼ ꓔꓯ ꓞꓳ ꓟꓽ ꓒꓴꓽ ꓠꓬꓲ ꓟꓽ ꓒꓴꓽ ꓗꓷ ꓡꓰˍ ꓟ ꓫꓸ ꓪ ꓘꓶꓽ ꓔꓯ ꓟꓽ ꓕꓱ ꓪ ꓡꓰ ꓠꓹ ꓟ ꓮ ꓕꓯ ꓥ ꓟꓲ ꓙ ꓟꓳ ꓓꓴ ꓬꓰ ꓡꓯ꓿ ꓣꓳ ꓫꓵꓽ ꓣꓳ ꓗꓴꓷꓼ ꓔꓯ ꓣꓳ ꓮꓽ ꓟꓬ ꓛꓲ ꓠꓲꓹ ꓠꓴˍ ꓮꓽ ꓟꓬ ꓛꓲ ꓞꓳ ꓒꓴˍ ꓐꓯˍ ꓟ ꓔꓯ ꓠꓯꓸ ꓐꓯꓼ ꓞꓳ ꓫꓵꓽ ꓢꓷꓸ ꓡꓰ ꓕꓽ ꓢꓲ ꓠꓯꓸ ꓐꓯꓼ ꓞꓳ ꓫꓵꓽ ꓥ ꓟꓲ ꓣꓳ ꓗꓴꓷꓼ ꓣꓳ ꓫꓵꓽ ꓣꓳ ꓡꓰ ꓒꓲꓼ ꓔꓯ ꓞꓳ ꓒꓴꓽ ꓡ ꓟ ꓥ ꓡꓳ꓿ ꓖꓳ ꓡꓱ ꓥ ꓟ ꓪꓴꓸ ꓠꓬꓲ ꓣꓳ ꓗꓪ ꓐꓰ ꓣꓳ ꓫꓵꓽ ꓣꓳ ꓡꓰ ꓒꓲꓼ ꓣꓳ ꓗꓴꓷꓼ ꓪꓴꓽ ꓟꓴ ꓡ ꓝꓲ ꓓꓴ ꓬꓰ ꓡꓯ꓿ ꓠ ꓠꓹ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓻ ꓫ ꓟꓴ ꓪ꓿